ꓮꓽ ꓙꓵ ꓢꓴ ꓔꓯ ꓧꓪꓸ ꓧꓪ ꓟꓲꓽ ꓦꓲ ꓢꓯꓼ ꓚꓱꓹ ꓗꓪ ꓐꓰ ꓕꓱ ꓡꓱ ꓐꓰ ꓫꓬꓹ ꓕꓱ ꓩꓴ ꓡ ꓥꓳ꓿ ꓟꓲ ꓠꓯ ꓕꓱ ꓟ ꓠꓯꓸꓼ ꓗꓪ ꓕꓲ ꓝꓲꓸ ꓕꓲ ꓫꓵꓽ ꓔ ꓓꓴ ꓟ ꓥ ꓪ꓿ ꓟꓲ ꓠꓯ ꓕꓱ ꓟ ꓠꓯꓸꓼ ꓗꓪ ꓕꓲ ꓠꓲꓹ ꓕꓲ ꓪꓺꓼ ꓜꓲꓼ ꓟꓽ ꓪ ꓟ ꓦꓬꓼ ꓠꓬꓲ ꓗꓪ ꓥ ꓟꓲ ꓪꓴ-ꓢ ꓡꓰ ꓣꓳ ꓔꓯ ꓟꓲꓽ ꓦꓲ ꓢꓯꓼ ꓚꓱꓹ ꓗꓪ ꓐꓰ ꓢꓯꓸ ꓐꓬꓱꓽ ꓗꓪ ꓐꓰ ꓕꓱ ꓡꓱ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓵꓹ ꓘꓳ ꓣꓴ ꓟꓶ ꓡꓰ ꓟ ꓑꓶꓸ du ꓪꓴ-ꓢ ꓔꓯ ꓫꓸ ꓟꓳ꓿ ꓮ ꓡꓲ ꓕꓲ ꓣꓳ ꓥ ꓟꓲ ꓦ ꓗꓪ ꓟ ꓐꓯ ꓘꓶꓽ ꓠ ꓠꓹ ꓠꓲꓹ ꓫꓵˍ ꓠꓬ ꓮ ꓡꓲ ꓥ ꓟꓲ ꓬꓲ ꓖꓳꓽ ꓠꓬ ꓟꓽ ꓗꓷ ꓡꓰ꓿ ꓪꓴ-ꓢ ꓐꓯ ꓘꓶꓽ ꓠꓬ ꓬꓲ ꓖꓳ ꓡꓱ ꓔꓱꓹ ꓠ ꓠꓹ ꓟꓶ ꓓꓽ ꓟ ꓥ ꓪ꓿ ꓠꓬꓲꓸ ꓟꓲ ꓕꓱ ꓕꓲ ꓙꓵꓹ ꓗꓪ ꓪꓴ-ꓢ ꓟꓸ ꓟꓲ ꓗꓪ ꓐꓰ ꓣꓳ ꓙꓻ ꓡꓯꓽ ꓘꓳ ꓠꓲꓹ ꓫꓵˍ ꓟ ꓠꓬ ꓬꓳ-ꓫꓴ ꓕꓳ ꓶ 7 ꓕꓱ 3 ꓝꓲꓸ 5 ꓝꓲꓸ ꓗꓪ ꓐꓰ ꓪꓴꓸ ꓔꓴ ꓢꓲ ꓙꓻ ꓡꓯꓽ ꓘꓳ ꓓꓴ ꓥ ꓪ꓿ ꓬꓳ-ꓫꓴ ꓕꓳ ꓶ 7 ꓕꓱ 3 ꓝꓲꓸ 5 ꓝꓲꓸ ꓠꓯꓸꓼ ꓗꓪ ꓦꓽ ꓬꓲꓼ ꓡꓳ ꓒꓱ ꓔꓯ ꓫꓴꓻ ꓡꓰˍ ꓟ꓾ ꓦꓽ ꓬꓲꓼ ꓡꓳ ꓒꓱ ꓔꓯ ꓓꓶꓽ ꓬꓰˍ ꓕꓯ ꓬꓲ-ꓢꓷ-ꓡꓰ ꓐꓴ ꓫꓴꓻ ꓡꓰˍ ꓟ ꓮꓸ ꓫꓵ ꓑꓶꓸ ꓓꓴ ꓫꓴꓻ ꓡꓰˍ ꓡ ꓐꓯˍ ꓟ ꓗꓪ ꓐꓰ ꓙꓻ ꓡꓯꓽ ꓘꓳ ꓙꓰ ꓓꓴ ꓥ ꓪ꓿ ꓬꓳ-ꓫꓴ 7 ꓕꓱ 3 ꓝꓲꓸ 5 ꓝꓲꓸ ꓗꓪ ꓛꓲ ꓕ ꓠꓬꓲ ꓢꓴ ꓬꓲꓼ ꓛꓲ ꓡ ꓠꓬ ꓬꓳ-ꓫꓴ ꓔꓯ ꓦꓽ ꓬꓲꓼ ꓡꓳ ꓒꓱ ꓠꓬ ꓬꓲ ꓓꓽ ꓟ ꓟꓽ ꓥ ꓐꓷ꓿ ꓖꓳ ꓡꓱ ꓠꓬꓲ ꓟꓯꓼ ꓜꓴ ꓓꓽ ꓟ ꓔꓯ ꓪꓴꓽ ꓧꓶꓹ ꓡꓲ ꓝꓲ ꓟꓽ ꓛꓵ꓿ ꓠꓬꓲꓽ ꓢ ꓔꓴ ꓣꓳˍ ꓡꓰ ꓓꓯ ꓙꓰ ꓢꓲ ꓓꓶꓽ ꓬꓰˍ ꓟꓲ ꓧꓪꓸ ꓡꓰˍ ꓥꓳ ꓐꓯˍ ꓡꓳ꓿ ꓖꓳ ꓕꓯ ꓢ ꓔꓴ ꓣꓳ ꓛꓲ ꓓꓯ ꓙꓰ ꓢꓲ ꓓꓶꓽ ꓬꓰˍ ꓠꓬ ꓦꓽ ꓬꓲꓼ ꓢꓴ ꓡꓰ ꓬꓲ ꓪꓽ ꓔꓯ ꓓꓶꓽ ꓧꓪꓸ ꓡꓰ ꓢꓲ ꓛꓰꓹ ꓬꓲꓼ ꓡ ꓠ ꓗꓷ ꓡꓰˍ ꓠꓬꓲ ꓫꓱ ꓐ ꓡꓲ ꓟꓶ ꓑꓬꓹ ꓐꓽ ꓗꓪ ꓛꓲ ꓦꓽ ꓬꓲꓼ ꓡ ꓞꓳ ꓡꓰ ꓖꓼ ꓡ ꓢꓲ 36 ꓣꓳ ꓛꓲ ꓢꓰꓼ ꓗꓷ ꓠꓬꓲ ꓬꓲ-ꓢꓷ-ꓡꓰ ꓟꓯꓼ ꓐꓴ ꓠꓬ ꓙꓳ ꓡꓰ ꓢꓲ ꓠꓲꓹ ꓐꓽ ꓡꓰꓳ꓿ ꓠꓬꓲ ꓟꓲ ꓣꓳ ꓙꓻ ꓡꓯꓽ ꓘꓳ ꓠꓲꓹ ꓫꓵˍ ꓟ ꓠꓬ ꓦꓽ ꓬꓲꓼ ꓡꓳ ꓒꓱ ꓕꓱ ꓟ ꓔꓯ ꓓꓶꓽˍ ꓕꓯ ꓮꓸ ꓫꓵ ꓪꓴꓸ ꓠꓬꓲ ꓬꓲ-ꓢꓷ-ꓡꓰ ꓡ ꓞꓳ ꓐꓴ ꓫꓴꓻ ꓡꓰˍ ꓡ꓾ ꓞꓳ ꓡꓰˍ ꓡ꓾ ꓢꓯꓼ ꓐꓽ ꓡꓰˍ ꓡ꓾ ꓟꓶꓽ ꓡꓰˍ ꓡ ꓐꓯˍ ꓟ ꓗꓪ ꓐꓰ ꓙꓻ ꓡꓯꓽ ꓘꓳˍ ꓥꓳ꓿ ꓬꓲ ꓪꓴꓸ ꓕꓲ ꓘꓶꓽ꓾ ꓬꓲ ꓪꓴꓸ ꓕꓲ ꓘꓶꓽ ꓠꓬ ꓛꓴꓽ ꓙꓳ ꓢꓴ ꓔꓯ ꓟꓳꓻ ꓟꓽ ꓟꓵˍ ꓟ ꓑꓶꓸ ꓓꓴ ꓬꓲ ꓪꓽ ꓞꓳ ꓡꓰ ꓥ꓿ ꓮ ꓡꓲꓳ ꓐꓯ ꓠꓬ ꓦꓽ ꓬꓲꓼ ꓡ ꓞꓳ ꓔꓯ ꓕ ꓠꓬꓲ ꓗꓷ ꓢꓴ ꓡꓰ ꓕ ꓠꓬꓲ ꓔꓯ ꓕꓲ ꓕꓲ ꓫꓵꓽ ꓟ ꓕꓲ ꓡꓯꓸ ꓕꓲ ꓫꓵꓽ ꓟ ꓔꓯ ꓠꓽ ꓮ ꓜꓽ ꓓꓰꓽ ꓥꓳ꓿ ꓛꓲ ꓒꓯꓹ ꓕꓳ ꓡꓰ ꓕꓳ ꓢꓰꓼ ꓓꓰꓽ ꓖꓼ ꓥ ꓪ꓿ ꓙꓱꓽ ꓡꓱꓸ ꓘꓳꓽ ꓡꓳ ꓒꓱ ꓕꓲ ꓪꓴꓽ ꓟ ꓔꓯ ꓡꓰ ꓣꓳ ꓓꓶꓽ ꓧꓪꓸ ꓓꓻ ꓡ꓿ ꓮ ꓟꓶ ꓦꓽ ꓬꓲꓼ ꓡꓳ ꓒꓱ ꓟ ꓔꓲ ꓪꓬ ꓡꓯꓼ ꓒ ꓟ ꓪꓴꓻ ꓛꓲ ꓗꓹ ꓟ ꓦꓬꓸ ꓫꓵꓹ ꓟꓽ ꓥ ꓐꓯ ꓢꓲ ꓠꓲ ꓦꓽ ꓬꓲꓼ ꓡꓳ ꓒꓱ ꓛꓳꓽ ꓙꓳ ꓢꓴ ꓦꓽ ꓬꓲꓼ ꓡ ꓞꓳ ꓔꓯ ꓟꓳꓻ ꓟꓽ ꓟꓵˍ꓿ ꓬꓲ ꓪꓽ ꓟꓬ ꓢꓶꓽ ꓕꓲ ꓕꓱ ꓟ ꓠꓽ ꓐꓳ ꓡꓳˍ ꓡꓰ ꓐꓰ ꓥ ꓐꓯ ꓓꓴ ꓟ ꓟꓳꓻ ꓟꓽ ꓟꓵˍ ꓟ ꓟꓬ ꓢꓶꓽ ꓮ ꓡꓲ ꓡꓰ ꓣꓳ ꓓꓻ ꓥꓳ꓾ ꓮ ꓡꓲ ꓡꓰ ꓣꓳ ꓧꓪ ꓡꓰ ꓥꓳ ꓐꓰ ꓓꓵꓽ ꓙꓽ ꓢꓲ ꓠꓲ ꓟꓯꓼ ꓠꓬꓲꓽ ꓢ ꓔꓴ ꓛꓲ ꓤ ꓖꓰ ꓓꓴ ꓟ ꓡꓰ ꓠꓲ ꓟꓬꓽ ꓜꓲ ꓢꓰꓽ ꓥ꓿ ꓮꓽ ꓔꓳ ꓕꓽ ꓪꓳꓽ ꓧꓶꓸ ꓗꓹ ꓡꓯ ꓐꓯ ꓠꓴ ꓟ ꓬꓲ ꓪꓽ ꓫꓴꓻ ꓡꓰˍ ꓟ ꓠꓬ ꓛꓴꓽ ꓙꓳ ꓢꓴ ꓔꓯ ꓠꓬꓲꓸ ꓜꓲ꓾ ꓛꓴꓽ ꓙꓳ ꓢꓴ ꓔꓯ ꓔꓲꓸ ꓕꓲ ꓟ ꓮꓸ ꓫꓵ ꓟꓽ ꓥ ꓡꓯ ꓐꓯˍ ꓟ ꓡꓰ ꓐꓰ ꓗꓹ ꓟ ꓑꓶꓸ ꓓꓴ ꓬꓲ ꓪꓽ ꓠꓬ ꓞꓳꓸ ꓡꓰˍ ꓟ ꓠꓬ ꓢꓴ ꓔꓯ ꓟꓳꓻ ꓟꓽ ꓟꓵˍ ꓟ꓾ ꓢꓴ ꓔꓯ ꓜꓲˍ ꓟ꓾ ꓢꓴ ꓔꓯ ꓡꓽ ꓞꓳ ꓟꓽ ꓢꓪˍ ꓟ ꓑꓶꓸ ꓓꓴ ꓬꓲ ꓪꓽ ꓞꓳꓸ ꓡꓰ ꓫꓵꓽ ꓥ ꓐꓷˍ꓿ ꓡꓴꓽ ꓘꓹ 18 ꓕꓱ 11 ꓝꓲꓸ ꓗꓪ ꓡꓳꓸ ꓠꓬꓹ ꓕꓯ ꓝꓲꓸ ꓫ ꓢ ꓐꓰ ꓒ-ꓡꓲ-ꓢꓲ ꓪꓽ ꓘꓴˍ ꓟ ꓔꓯ ꓥꓳꓽ ꓗꓪ ꓬꓰ-ꓢꓴ ꓠꓲꓹ ꓟꓸ ꓪꓽ ꓡ ꓕꓽ ꓒ-ꓡꓲ-ꓢꓲ ꓒ ꓠꓬ ꓔꓱꓹ ꓔꓱꓹ ꓐꓯ ꓥꓳ ꓡꓯ ꓚꓽ ꓚꓽ ꓐꓯ ꓠꓬ ꓕꓲ ꓠꓽ ꓟ ꓗꓪ ꓜꓽ ꓓꓴ ꓠꓬꓲꓽ ꓠꓬꓲ ꓚꓵꓸ ꓥ꓾ ꓪꓴ-ꓢ ꓚꓽ ꓚꓽ ꓖꓶ ꓚꓵꓸ ꓔ ꓥꓳ꓿ ꓝꓮꓲ ꓠꓬ ꓞꓲ ꓐꓱ ꓕꓲ ꓐꓱ ꓟ ꓗꓽ ꓔꓬ ꓥ꓾ ꓚꓽ ꓚꓽ ꓖꓶ ꓔꓬ ꓥꓳ꓿ ꓫꓸ ꓢꓴ ꓔꓯ ꓥ ꓥꓪ ꓬꓰ ꓙ ꓥ꓾ ꓬꓲ ꓚꓽ ꓔꓲ ꓬꓰ ꓙ ꓥꓳ ꓡꓯ꓿ ꓖꓳ ꓡꓱ ꓥ ꓟꓲ ꓬꓲ ꓠꓬ ꓬꓲ ꓬꓰ ꓓꓳ ꓡ ꓟ ꓔꓯ ꓠꓬ ꓮ ꓡꓲ ꓮ ꓔꓯ ꓪꓴꓸ ꓡꓰ ꓪꓴ-ꓢ ꓔꓯ ꓐꓯ ꓟꓸ ꓖꓴ ꓠꓬꓲ ꓪꓴꓸ ꓫꓵ꓿ ꓮ ꓔꓯ ꓚꓬꓴ ꓬꓲ ꓗꓴ ꓪ ꓕꓲ ꓣꓳ ꓔꓬ ꓢꓴ ꓟ ꓔꓯ ꓖꓶ ꓕꓲ ꓘꓶꓽ ꓚꓵꓹ ꓠꓬꓹ ꓢꓲ ꓥ ꓬꓲ ꓗꓳ ꓬꓲ ꓗꓴ ꓪ ꓝꓲꓸ ꓫꓬ ꓢꓴ ꓠꓬ ꓐꓲ ꓞꓯꓼ ꓡꓰ ꓟ ꓡꓰ ꓐꓰ ꓟꓽ ꓗꓹ ꓠꓬꓲ ꓠꓴ ꓔꓯ ꓫꓸ ꓟꓴ꓿ ꓪꓴ-ꓢ ꓔꓯ ꓡꓰ ꓪꓽ ꓘꓴ ꓙꓳ꓿ ꓮ ꓬꓲ ꓓꓵꓽ ꓙꓽ ꓟ ꓠꓬ ꓥꓪ ꓠꓽ ꓓꓻ ꓢꓴ ꓥ꓾ ꓚꓱꓸ ꓕꓲ ꓣꓳ ꓟ ꓬꓲ ꓗꓴ ꓪ ꓕꓲ ꓣꓳ ꓟ ꓠꓽ ꓫꓵꓹ ꓟꓽ ꓓ ꓢꓴ ꓥ꓾ ꓝꓴꓲ ꓙꓳ ꓢꓴ ꓓꓽ ꓟ ꓬꓰ-ꓢꓴ ꓠꓲꓹ ꓟ ꓬꓲ ꓟꓶꓽ ꓗꓪ ꓐꓯ ꓩꓴ ꓡ ꓕꓽ ꓡꓰ ꓐꓯˍ꓿ ꓪꓽ ꓘꓴˍ ꓟ ꓕꓱ ꓠꓬꓲꓽ ꓣꓳ ꓗꓪ ꓪꓴ-ꓢ ꓟꓲꓽ ꓙꓬ ꓗꓪ ꓙꓵꓻ ꓫꓬꓹ ꓟ ꓚꓬꓹ ꓟꓶ ꓢꓴ ꓠꓬ ꓝꓲꓸ ꓫꓬ ꓢꓴ ꓟ ꓚꓬꓹ ꓟꓶ ꓡꓰꓳ ꓙꓳ꓿ ꓒ-ꓡꓲ-ꓢꓲ ꓠꓬ ꓙꓳ ꓞꓰꓻ ꓣꓳ ꓙꓳ꓿ ꓝꓲꓸ ꓫꓬ ꓢꓴ ꓠꓬ ꓓꓯ ꓙꓳ ꓙꓳ꓿ ꓮ ꓡꓲ ꓔ ꓠꓲ ꓢꓴ ꓔꓯ ꓟꓳꓻ ꓟꓽ ꓟꓵ ꓕꓱ ꓟꓽ ꓫꓵꓹ ꓒꓬꓱꓼ ꓡ ꓟꓽ ꓓ꓾ ꓕꓲ ꓦꓴˍ ꓟ ꓪꓴꓽ ꓡ ꓟꓽ ꓓ꓾ ꓢꓷꓸ ꓡ ꓟꓽ ꓓ꓾ ꓕꓳ ꓢꓴ ꓔꓯ ꓠꓬꓲꓸ ꓜꓲˍ ꓟ ꓠꓲꓹ ꓟ꓾ ꓢꓴ ꓔꓯ ꓕꓳ ꓑꓬ ꓟ ꓠꓲꓹ ꓟ ꓕꓱ ꓡꓱ ꓙꓳˍ ꓟ ꓑꓶꓸ ꓓꓴ ꓠꓴ ꓠꓬꓲ ꓓꓻ ꓥ꓾ ꓠꓴ ꓡꓰ ꓮꓸ ꓫꓵ ꓥ ꓐꓯ ꓛꓲ ꓶ ꓠꓲ ꓪꓴ-ꓢ ꓠꓲ ꓬꓲ ꓪꓽ ꓔꓯ ꓟꓽ ꓔ ꓙ ꓟ ꓠꓬ ꓕꓳ ꓟ ꓪꓴꓸ ꓠꓬꓲ ꓟꓽ ꓔ ꓙ꓿ ꓠꓴ ꓢꓯꓼ ꓔꓯ ꓦ ꓡꓱ ꓐꓳ ꓡ꓾ ꓠꓴ ꓜꓽ ꓘꓹ ꓡ꓾ ꓠꓴ ꓓꓻ ꓡ ꓐꓯˍ ꓟ ꓪꓴ-ꓢ ꓠꓲ ꓠꓴ ꓫꓵꓽ ꓠꓬꓲ ꓠꓬ ꓐꓯ ꓢꓲ ꓠꓲ ꓩꓴ ꓩꓴ ꓡ ꓟ ꓡꓰ ꓐꓰ ꓗꓹ ꓪ꓿ ꓖꓳ ꓡꓱ ꓠꓬꓲ ꓠꓬꓲꓸ ꓟꓲ ꓣꓳ ꓪꓴ-ꓢ ꓤ ꓠꓱ ꓐꓴ ꓥ ꓟꓲ ꓮ ꓡꓲ ꓔꓳ ꓫꓵꓽ ꓕꓲ ꓣꓳ ꓔꓯ ꓥ ꓟꓲ ꓕꓱ ꓟ ꓕꓯꓹ ꓓꓯ ꓡ ꓟꓽ ꓗꓴꓸ꓾ ꓬꓲ ꓟꓶꓽ ꓶꓻ ꓡꓰ ꓕꓲ ꓐꓳ ꓫꓵ ꓮ ꓕꓽ ꓡꓰ ꓖꓳ ꓙꓳ ꓟ ꓓꓰꓽ ꓥꓳ꓾ ꓮ ꓕꓽ ꓡꓰ ꓒꓬꓱꓼ ꓡ ꓟꓽ ꓓ ꓕꓽ ꓐꓯ ꓚꓳ꓿ ꓢꓴ ꓔꓯ ꓕꓱ ꓡꓱ ꓠꓬꓲꓸ ꓥꓳꓽ ꓟ ꓡꓳꓹ ꓕꓳ ꓥꓳꓽ ꓟ ꓮꓽ ꓘꓶꓹ ꓬꓰ ꓟꓽ ꓓ꓿ ꓕꓱ ꓡꓱ ꓬꓰ ꓕꓯ ꓪꓴ-ꓢ ꓠꓽ ꓟꓽ ꓗꓹ ꓛꓲ ꓐꓷ ꓐꓰ ꓣꓳ ꓐꓱ ꓶ ꓢꓳ ꓣꓴ ꓓꓴ ꓬꓲ ꓪꓴꓸ ꓕꓲ ꓘꓶꓽ ꓕꓲ ꓗꓪ ꓥ꓿ ꓦꓬꓼ ꓬꓲꓼ ꓡꓳ ꓒꓱ ꓔꓯ ꓫꓳꓺ ꓡꓰˍ ꓟ ꓗꓪ ꓐꓰ ꓢꓳ ꓣꓴ ꓓꓴ ꓠꓬꓲꓽ ꓟ ꓕꓲ ꓟ ꓠꓬ ꓮꓸ ꓫꓵ ꓥ ꓡ ꓐꓯ ꓕꓯ ꓚꓲ ꓛꓬ ꓢꓯꓼ ꓪꓽ ꓔꓯ ꓦ ꓡꓱˍ ꓡꓳ꓿ ꓬꓳ-ꓫꓴ ꯊꓳ ꓶ 7 ꓕꓱ 3 ꓝꓲꓸ ꓗꓪ ꓟꓯꓼ ꓜꓴ ꓓꓽ ꓟ ꓙꓰ ꓟꓽ ꓛꓵ ꓠꓬꓲ ꓔ ꓐꓷ꓿ ꓣꓳ ꓟꓯꓼ ꓠꓯꓼ ꓠꓯ ꓮꓽ ꓘꓶꓸ ꓜꓽ ꓘꓹ ꓓꓳ ꓫꓬ ꓠꓯ ꓮꓽ ꓘꓶꓸ ꓢꓯꓼ ꓙꓳ ꓬꓰ ꓠꓲ ꓠꓬꓲꓽ ꓢ ꓔꓴ ꓛꓲˍ ꓡꓰ ꓢꓰꓼ ꓬꓰ ꓥ ꓟꓲ ꓬꓲ ꓪꓽ ꓔꓯ ꓠꓽ ꓢꓰꓼ ꓓꓴ ꓡꓰ ꓟꓽ ꓙꓳ꓿ ꓮꓽ ꓘꓶꓸ ꓢꓯꓼ ꓐꓽꓳ ꓫꓵꓽ ꓡꓳ ꓒꓱ ꓕꓲ ꓟ ꓥ ꓐꓷ ꓥ ꓐꓯ ꓗꓹ ꓠꓬ ꓪꓴ-ꓢ ꓡꓰ ꓥꓪ ꓠꓴꓽ ꓔꓯ ꓙꓱ-ꓡꓲ-ꓘꓳ ꓡꓳ ꓒꓱ ꓔꓯ ꓖꓶ ꓧꓪꓸ ꓡꓰ ꓡ ꓞꓳ ꓪꓴ-ꓢ ꓗꓪ ꓐꓰ ꓥꓪ ꓠꓴꓽ ꓧꓪꓸ ꓡꓰˍ ꓥꓳ ꓐꓰ ꓬꓲ ꓪꓽ ꓠꓯꓸꓼ ꓗꓪ ꓟꓽ ꓓꓵꓽ ꓙ꓿ ꓙꓱ-ꓡꓲ-ꓘꓳ ꓡꓳ ꓒꓱ ꓔꓯ ꓠꓬ ꓬꓲ ꓪꓽ ꓢꓯꓼ ꓪꓽ ꓠꓲ ꓓꓶꓽ ꓧꓪꓸ ꓡꓰ ꓛꓲ ꓶꓻ ꓠꓲ ꓙꓱ-ꓡꓲ-ꓘꓳ ꓡꓳ ꓒꓱ ꓟ ꓡꓰ ꓢ ꓢꓸ ꓧꓪꓸ ꓡꓰˍ ꓟ ꓡ ꓕꓱ ꓟ ꓡ ꓖꓯ ꓠꓬꓲꓽ ꓢ ꓔꓴ ꓠꓲꓹ ꓮꓽ ꓢ ꓢꓸ ꓧꓪꓸ ꓡꓰˍ ꓠꓯꓸ ꓖꓯ ꓐꓯ ꓠꓴ ꓟ ꓕꓱ ꓡꓱ ꓐꓯ ꓗꓹ ꓠꓬꓲ ꓪ꓿ ꓚꓲ ꓛꓬ ꓢꓯꓼ ꓔꓯ ꓦ ꓡꓱ ꓐꓳ꓾ ꓚꓲ ꓛꓬ ꓚꓴꓽ ꓬꓲꓹ ꓔꓯ ꓦ ꓡꓱ ꓐꓳˍ ꓕꓽ ꓠꓴ ꓓꓻ ꓠꓴ ꓙꓰ ꓠꓬ ꓪꓴ-ꓢ ꓠꓲ ꓕꓱ ꓡꓱ ꓐꓯˍ ꓟ ꓡꓰ ꓐꓰ ꓗꓹ ꓫꓵꓽ ꓥ ꓐꓷ꓿ 1 ꓢ-ꓟꓴ-ꓬꓲ 17 ꓕꓱ 8 ꓝꓲꓸ 9 ꓝꓲꓸ ꓗꓪ ꓡꓳꓹ ꓠꓬ ꓕꓯ ꓖꓳ-ꓡꓲ-ꓬ ꓛꓳꓽ ꓛꓬꓹ ꓕꓲ ꓕꓴ ꓙꓳˍ ꓢꓴ ꓟ ꓖꓳ-ꓡꓲ-ꓬ ꓕꓲ ꓟ ꓙꓳˍ꓿ ꓥꓪ ꓠꓬ ꓩꓲ-ꓡꓲ-ꓫꓲ ꓡ ꓞꓳ ꓖꓳ-ꓡꓲ-ꓬ ꓠꓴ ꓪꓽ ꓟ ꓥꓪ ꓔꓯ ꓓꓶꓽ ꓑꓶꓸ ꓠꓬ ꓡꓯꓼ ꓟ ꓜꓻ ꓡꓯꓽ ꓘꓳ ꓡꓯ ꓕꓲ ꓣꓳ ꓛꓳꓽ ꓕꓲ ꓣꓳ ꓓꓶꓽ ꓡꓯꓽ ꓘꓳ ꓡꓯ ꓐꓯ ꓢꓲ ꓠꓲ ꓖꓳ ꓡꓱ ꓔꓶ ꓔꓬ ꓟ ꓖꓳ-ꓡꓲ-ꓬ ꓡꓰ ꓐꓰ ꓗꓹ ꓡꓳ꓿ ꓥꓪ ꓠꓬ ꓢꓯꓼ ꓙꓳ ꓒ ꓥꓪ ꓡꓰ ꓐꓰ ꓢꓯꓼ ꓙꓳ ꓢꓴ ꓮ ꓡꓲ ꓟ ꓔꓬ ꓢꓲ ꓥ꓿ ꓠꓴ ꓪꓽ ꓢꓯꓼ ꓙꓳ ꓢꓴ ꓕꓲ ꓣꓳ ꓓꓳ ꓡꓯ ꓐꓯ ꓕꓯ ꓦ ꓐ ꓠꓬꓲꓽ ꓟ ꓡꓳꓸ ꓠꓬ ꓥ ꓟꓲ ꓕꓲ ꓣꓳ ꓡꓰ ꓓꓳ ꓡ ꓟꓽ ꓑꓶꓸ꓿ ꓢꓳ-ꓡꓳ ꓐꓴ ꓠꓬ ꓖꓳ ꓡꓱ ꓥ ꓟꓲ ꓮ ꓣꓳ ꓡꓳꓸ ꓒ ꓟ ꓗꓴꓷꓼ ꓗꓴꓷꓼ ꓑꓲ ꓡ ꓕꓽ ꓠꓽ ꓠꓲ ꓓ-ꓪꓵ ꓠꓬ ꓪꓴ-ꓢ ꓠꓯꓸꓼ ꓗꓪ ꓠꓲꓹ ꓪꓴꓽ ꓪꓴꓽ ꓡꓰ ꓥ ꓓꓶꓽ ꓬꓰ ꓥꓳ꓿ ꓥꓪ ꓠꓬ ꓥꓪ ꓗꓪ ꓐꓰ ꓟꓽ ꓥ꓾ ꓬꓲꓻ ꓧꓳꓽ ꓧꓪꓽ ꓟꓲ ꓗꓪ ꓐꓰ ꓥꓪ ꓓꓶꓽ ꓬꓰ꓿ ꓥꓪ ꓣꓳ ꓡꓳꓸ ꓔꓬ ꓕꓯ ꓬꓲꓻ ꓧꓳꓽ ꓧꓪꓽ ꓡꓰ ꓥꓪ ꓔꓯ ꓢꓯꓼ ꓪꓽ ꓧꓳꓽ ꓖꓶ꓿ ꓪꓴꓻ ꓟ ꓠꓲ ꓮ ꓣꓳ ꓮ ꓣꓳ ꓔꓯ ꓦꓴ ꓡ ꓕꓯ ꓮ ꓣꓳ ꓪꓴꓻ ꓟꓷꓽ ꓠꓷꓹ ꓔꓯ ꓥꓪ ꓠꓲ ꓚꓵꓹ ꓧꓽ ꓐ ꓡ꓿ ꓡꓽ ꓢꓯꓹ ꓡꓰ ꓮ ꓣꓳ ꓔꓯ ꓜꓽ ꓡ ꓕꓯ ꓥꓪ ꓠꓲ ꓢ ꓢ ꓡꓰ ꓓꓶꓽ ꓢꓰꓼ ꓐ ꓡ꓿ ꓳꓸ ꓟ ꓥꓪ ꓢꓯꓼ ꓟꓽ ꓥ꓾ ꓪꓴ-ꓢ ꓢꓯꓼ ꓥ꓿ ꓪꓴ-ꓢ ꓠꓬ ꓥꓪ ꓔꓯ ꓮ ꓣꓳ ꓡꓳꓸ ꓔꓬ ꓟ ꓗꓪ ꓪꓴꓻ ꓔꓯ ꓡꓽ ꓢꓯꓹ ꓔꓯ ꓧꓪꓸ ꓡꓰ ꓐ ꓡ ꓟ ꓢꓯꓼ ꓖꓶ ꓡ ꓥ꓿ ꓮ ꓟꓶ ꓛꓳꓽ ꓙꓳ ꓢꓴ ꓩꓲ-ꓡꓲ-ꓫꓲ ꓡ ꓞꓳ ꓛꓳꓽ ꓛꓬꓹ ꓕꓲ ꓕꓵꓼ ꓟꓴˍ ꓟ ꓥ ꓟꓲ ꓠꓴ ꓤ ꓠꓴ ꓠꓴ ꓔꓯˍ ꓟꓲ ꓟꓽ ꓒꓵꓽ꓾ ꓬꓲꓼ ꓧꓳꓽ ꓧꓪꓽ ꓟꓲ ꓔꓯˍ ꓟꓲ ꓙꓱꓽˍ ꓟ ꓑꓶꓸ ꓓꓴ ꓠꓴ ꓟꓲ ꓔꓯ ꓟꓽ ꓒꓵꓽ ꓢꓴ ꓥ ꓕꓯ ꓥꓪ ꓠꓬ ꓬꓲꓼ ꓧꓳꓽ ꓧꓪꓽ ꓟꓲ ꓗꓪ ꓐꓰ ꓖꓳ-ꓡꓲ-ꓬ ꓔꓯ ꓓꓶꓽ ꓓꓴ ꓥ ꓐꓯ ꓓꓴ ꓟ ꓓ-ꓪꓵ ꓠꓬ ꓕꓱ ꓡꓱ ꓐꓯ ꓢꓲ ꓓꓶꓽ ꓓꓴ ꓟ ꓥꓳ꓿ ꓪꓴꓸ ꓔ ꓪꓴ-ꓢ ꓟꓲ ꓗꓪ ꓐꓰ ꓥ ꓕꓽ ꓡꓯꓼ ꓡꓱ ꓕꓲ ꓡꓱ ꓡꓱ ꓟꓽ ꓛꓲ ꓕꓲ ꓕꓷꓹ ꓕꓲ ꓡꓰ ꓚꓳ ꓢꓲ ꓕꓲ ꓕꓷꓹ ꓡꓳ ꓩꓴ ꓡꓰ ꓖꓼ ꓖꓪꓽ ꓓꓳꓽ ꓢꓲ ꓧꓪꓸ ꓛꓲꓽ ꓧꓪꓸ ꓟꓽ ꓛꓲ ꓓꓳꓽ ꓔꓬ ꓟ ꓗꓪ ꓬꓲ ꓮ ꓕꓽ ꓟ ꓚꓵꓽ ꓢꓲ ꓠꓲ ꓬꓲ ꓗꓷ ꓝꓲ ꓟꓽ ꓓꓶ ꓕꓲ ꓖꓼ ꓢ ꓢ ꓢꓯꓼ ꓡꓰ ꓩꓴ ꓟꓽ ꓛꓲ ꓢꓯꓼ ꓙꓳ ꓪꓽ ꓠꓬꓲ ꓒ ꓓꓽ ꓟ ꓔꓯ ꓧꓪꓸ ꓡꓰ ꓟꓽ ꓥ ꓡ꓿ ꓪꓴ-ꓢ ꓔꓯ ꓦ ꓡꓱ ꓐꓳ ꓪꓽ ꓪꓴꓽ ꓘꓳˍ ꓟ ꓗꓪ ꓐꓰˍ ꓡꓰ ꓣꓳ ꓟꓴꓽ ꓖꓪ ꓖꓪ ꓕꓯ ꓠꓬ ꓢꓯꓼ ꓙꓳˍ ꓟ ꓑꓶꓸ ꓓꓴ ꓟꓽ ꓧꓪꓸ ꓡꓰ ꓔꓶꓹ ꓘꓴˍ ꓟ ꓟꓲ ꓟꓽ ꓧꓪꓸ ꓡꓰ ꓢꓲ ꓒꓽ ꓔꓯ ꓡꓳꓸ ꓢꓴ ꓠꓽ ꓠꓲ ꓣꓱꓽ ꓛꓰ ꓗꓪ ꓐꓰ ꓧꓪꓸ ꓡꓰ ꓟꓽ ꓒꓲꓸ ꓥ ꓟꓲ ꓣꓱꓽ ꓛꓰ ꓗꓪ ꓐꓰ ꓧꓪꓸ ꓡꓰˍ ꓥꓳ ꓐꓯˍ ꓟ ꓬꓲ ꓟꓸ ꓟꓲꓽ ꓟ ꓕꓳ ꓡꓳ ꓫꓬꓹ ꓐꓷˍ꓿ ꓕꓲ ꓗꓪ ꓬꓲ-ꓢꓷ-ꓡꓰ ꓐꓴ ꓠꓬ ꓚꓲ ꓛꓬ ꓢꓯꓼ ꓔꓯ ꓦ ꓡꓱ ꓐꓳ ꓢꓲ ꓠꓲ ꓬꓲ ꓐꓯ ꓢꓲ ꓠꓲ ꓢꓳ ꓔꓯ ꓠꓽ ꓕꓲ ꓠꓶꓸ ꓔꓳꓸ ꓫꓬ ꓠꓲ ꓢ ꓢ ꓚꓳꓸ ꓢꓰꓼ ꓕꓲ ꓖꓼ ꓬꓲ ꓗꓷ ꓢꓲ ꓢ ꓢ ꓠꓬꓲ ꓢ ꓒꓳꓹ ꓫꓵꓸ ꓕꓲ ꓖꓼ ꓥꓳ ꓓꓵꓽ ꓙ ꓕꓲ ꓪ꓿ ꓠꓴ ꓢꓯꓼ ꓔꓯ ꓦ ꓡꓱ ꓠꓴ ꓜꓽ ꓠꓬ ꓐꓯ ꓕꓽ ꓪꓴ-ꓢ ꓟꓽ ꓔ ꓙ ꓠꓬ ꓬꓲ ꓖꓳ ꓛꓵꓽ ꓥ ꓐꓷ꓿ ꓪꓴ-ꓢ ꓟꓽ ꓔ ꓙ ꓠꓬ ꓐꓳ ꓡꓳ ꓕꓲ ꓟ ꓔꓶꓸ ꓡ ꓥ ꓟꓲ ꓫꓵꓻ ꓕꓲ ꓖꓼ ꓥꓳ꓿ ꓖꓳ ꓡꓱ ꓠꓬꓲ ꓕꓲ ꓧꓪꓹ ꓕꓲ ꓧꓪꓹ ꓥ ꓡ ꓕꓱ ꓡꓱ ꓓꓵꓽ ꓙ ꓥ꓿ ꓣꓳ ꓟꓶ ꓔꓬ ꓕꓯ ꓐꓶꓽ ꓓꓰ ꓡꓳ ꓓꓰ ꓣꓳ ꓦꓲ ꓗꓪ ꓟꓲ ꓠꓯ ꓦꓲ ꓗꓪ ꓮꓽ ꓘꓶꓸ ꓠꓬ ꓐꓳ ꓡꓳ ꓤ ꓥ ꓮꓸ ꓫꓵ ꓮꓸ ꓫꓵ ꓤ ꓠꓸ ꓑꓳ ꓘꓴ ꓡꓱ ꓡ ꓜꓲꓸ ꓜꓲꓸ ꓘꓳ ꓗ ꓡ ꓕꓽ ꓠꓬ ꓫꓸ ꓙꓵ꓿ ꓪꓴ-ꓢ ꓡꓰ ꓠꓸ ꓑꓳ ꓘꓴ ꓖꓶ ꓐꓶꓽ ꓓꓰ ꓡꓳ ꓓꓰ ꓟꓽ ꓡꓱꓼ ꓝꓲ ꓣꓳ ꓔꓯ ꓡꓳꓸ ꓙ ꓗꓪ ꓠꓲ ꓥ꓿ ꓖꓳ ꓡꓱ ꓥ ꓟ ꓑꓶꓸ ꓓꓴ ꓚꓲ ꓛꓬ ꓢꓯꓼ ꓔꓯ ꓦ ꓡꓱ ꓠꓬ ꓫꓴꓻ ꓡꓰꓳ꓿ ꓖꓳ-ꓡꓲ-ꓬ ꓟꓲ ꓫꓴꓻ ꓡꓰꓳ꓿ ꓬꓲ-ꓢꓷ-ꓡꓰ ꓡ ꓞꓳ ꓐꓴ ꓟꓲ ꓦ ꓬꓲꓼ ꓡ ꓞꓳ ꓡꓰ ꓖꓼ ꓢꓰꓼ ꓩꓴ ꓡ ꓢꓲ ꓠꓲ ꓔꓷꓹ ꓡꓰ ꓔꓷꓹ ꓠꓬ ꓟꓽ ꓟꓶ 36 ꓣꓳ ꓢꓰꓼ ꓠ ꓫꓵꓻ ꓠ ꓗꓷ ꓡꓰ ꓪ꓿ ꓦ ꓬꓲꓼ ꓡꓳ ꓒꓱ ꓔꓯ ꓟꓽ ꓧꓪꓸ ꓡꓰˍ ꓟ ꓮꓸ ꓫꓵ ꓪꓴꓸ ꓠꓬꓲ ꓟꓽ ꓧꓪꓸ ꓡꓰˍ ꓡ ꓐꓯˍ ꓟ ꓢ ꓟ ꓕꓲ ꓟ ꓠꓬ ꓕꓴ ꓪꓽ ꓔꓯ ꓟꓽ ꓛꓳ꓿ ꓪꓴ-ꓢ ꓕꓴ ꓪꓽ ꓔꓯ ꓟꓽ ꓛꓳ ꓟ ꓑꓶꓸ ꓓꓴ ꓟꓽ ꓧꓪꓸ ꓡꓰ꓿ ꓬꓳ-ꓫꓴ 6 ꓕꓱ 18 ꓝꓲꓸ ꓗꓪ ꓙꓱ-ꓡꓲ-ꓘꓳ ꓡꓳ ꓒꓱ ꓔꓯ ꓒꓬꓹ ꓬꓰ ꓕꓯ ꓮꓽ ꓟ ꓥ ꓟꓲ ꓮꓸ ꓫꓵ ꓥ ꓟꓲ ꓚꓲ ꓛꓬ ꓶꓼ ꓬꓰ ꓠꓹ ꓟ ꓕꓲ ꓫꓵꓽ ꓡꓰ ꓕꓽ ꓣꓳ ꓐꓰ ꓪꓴ-ꓢ ꓡꓰ ꓟꓸ ꓔ ꓪ꓿ ꓖꓳ ꓡꓱ ꓟꓸ ꓔ ꓥ ꓟꓲ ꓖꓳ ꓗꓪ ꓟꓯꓼ ꓤ ꓕꓲ ꓣꓳ ꓠꓬ ꓮ ꓘꓶ ꓠꓽ ꓟꓬꓸ ꓟ ꓕꓲ ꓣꓳ ꓠꓽ ꓠꓲ ꓒꓴ ꓐꓴ ꓞꓶꓽ ꓐ-ꓐꓲ-ꓡꓶ ꓐꓴ ꓞꓶꓽ ꓓꓽ ꓟ ꓫꓵꓻ ꓠꓳꓸ ꓙꓳ ꓠꓳꓸ ꓙꓳˍ ꓡꓰ ꓐꓰ ꓫꓬꓹ ꓪꓴꓸ ꓫꓵꓻ ꓪꓴꓸ ꓫꓵꓽ ꓣꓴ ꓪꓽ ꓝꓲ ꓠꓲ ꓗꓪ ꓚꓬ ꓦ ꓐꓷ꓿ ꓮ ꓕꓯ ꓗꓪ ꓦ ꓬꓲꓼ ꓡꓳ ꓒꓱ ꓔꓯ ꓓꓶꓽ ꓕꓽ 36 ꓣꓳ ꓫꓵꓽ ꓟ ꓖꓳ ꓟ ꓪꓴꓸ ꓠꓬꓲ ꓥꓳ꓿ ꓖꓰ ꓪꓴ-ꓢ ꓐꓯ ꓠꓲꓹ ꓕꓽ ꓣꓴ ꓐꓯ ꓠꓲ ꓠꓴ ꓠꓴ ꓪꓽ ꓗꓳꓸ ꓡꓳ ꓗꓪ ꓣꓴ ꓢꓴ ꓙꓳˍ꓿ ꓥꓪ ꓠꓲ ꓕꓽ ꓬꓰ ꓐꓯ ꓟ ꓬꓰ ꓕꓽ ꓘꓴꓽ ꓐꓯ ꓟ ꓘꓴꓽ꓾ ꓠꓴ ꓪꓽ ꓶꓼ ꓕꓽ ꓬꓰ ꓐꓯ ꓟ ꓠꓴ ꓪꓽ ꓶꓼ ꓬꓰ ꓙ ꓕꓽ ꓥꓪ ꓡꓰ ꓢꓲ ꓠꓴ ꓔꓯ ꓔ ꓡ ꓠꓹ ꓢꓲ ꓥꓪ ꓘꓶꓽ ꓟꓽ ꓠ ꓠꓹ ꓕꓽ ꓠꓴ ꓪꓽ ꓐꓰ ꓥꓪ ꓙꓰ ꓟꓽ ꓠꓺꓳ ꓡꓯ ꓟꓽ ꓙꓰꓳ ꓡꓯ꓿ ꓖꓳ ꓡꓱ ꓥꓪ ꓟꓽ ꓙꓰ ꓕꓽ ꓡꓰ ꓔ ꓐꓷˍ ꓚꓬꓹ ꓟꓶ ꓪꓯ ꓠꓬꓲꓸ ꓟꓲ ꓐꓯ ꓓꓴ ꓟ ꓪꓴ-ꓢ ꓡꓰ ꓕꓱ ꓡꓱ ꓐꓯ ꓐꓷ꓿ ꓬꓳ-ꓫꓴ 7 ꓕꓱ 10 ꓝꓲꓸ 13 ꓝꓲꓸ ꓗꓪ ꓕꓽ ꓣꓳ ꓐꓯ ꓔ ꓟ ꓔꓯ ꓘꓴꓽˍ ꓠꓬꓲ ꓥꓪ ꓠꓬ ꓠꓴ ꓪꓽˍ ꓐꓰ ꓟꓽ ꓔꓬ꓿ ꓪꓴ-ꓢ ꓟꓽ ꓔꓬ ꓠꓬ ꓠꓴ ꓮ ꓠꓬ ꓓꓻˍ ꓡꓳ ꓐꓰ ꓓꓴ ꓙꓽˍ ꓥ ꓟꓲ ꓮꓲ ꓖꓳ ꓛꓲ ꓕꓲ ꓠꓶꓸ ꓕꓲ ꓣꓳ ꓟ ꓔꓯˍ ꓟꓲ ꓘꓰꓻ ꓓꓵ ꓟ ꓡꓰ ꓡꓯꓼ ꓟ ꓕꓱ ꓗꓷ ꓡ ꓪ ꓐꓯ ꓠꓴ ꓟ ꓕꓱ ꓡꓱ ꓢꓲꓽ ꓫꓬ ꓕꓳ ꓗꓪ ꓕꓱ ꓡꓱ ꓡꓳꓹ ꓢꓷ ꓡꓰ ꓓꓻˍ ꓡꓳ꓿ ꓮꓽ ꓠꓱ ꓗꓪ ꓟ ꓪꓴ-ꓢ ꓠꓬ ꓟꓽ ꓠ ꓡꓳꓸ ꓕꓯ ꓠꓯ ꓪꓴ-ꓢ ꓠꓯ ꓮꓸ ꓔꓲꓸ ꓡꓰ ꓪꓽ ꓟꓽ ꓠ ꓐꓯ ꓓꓴ ꓟ ꓕꓱ ꓟ ꓢꓷꓸ ꓠꓽ ꓔ ꓥ꓿ ꓕꓱ ꓗꓪ ꓟ-ꓕꓲ-ꓕꓳ 27 ꓕꓱ 45꓾ 46 ꓝꓲꓸ ꓗꓪ ꓛꓲ ꓥ ꓟꓲ ꓣꓳ ꓟꓽ ꓠ ꓡꓳꓸˍ ꓟ ꓛꓬꓻ ꓒꓵꓽ ꓝꓴꓲ ꓮꓽ ꓙꓵ ꓠꓬ ꓬꓰ-ꓢꓴ ꓪꓴꓸ ꓓꓵ ꓗꓪ ꓚꓰꓽ ꓔ ꓥ ꓙꓳ꓿ ꓬꓰ-ꓢꓴ ꓠꓬ ꓣꓳ ꓟꓲ ꓠꓯ ꓞꓳ ꓤ ꓮꓽ ꓙꓵ ꓟ ꓟꓸ ꓟꓽ ꓠ ꓐꓯ ꓟꓽ ꓓ ꓟ ꓐꓯ ꓩꓴˍ ꓟ ꓝꓴꓲ ꓟ ꓮꓽ ꓙꓵ ꓠꓬ ꓬꓰ-ꓢꓴ ꓓꓵ ꓗꓪ ꓚꓰꓽ ꓗꓷ ꓕꓽ 12 ꓙꓵꓹ ꓗꓪ ꓚꓳ ꓟꓶꓽ ꓘꓶꓽ ꓢ ꓙꓵꓹ ꓗꓪ ꓛꓲ ꓠꓯ ꓞꓲꓹ ꓞꓲꓹ ꓗꓷ ꓡꓰ ꓪ ꓙꓳ꓿ ꓬꓰ-ꓢꓴ ꓖꓶ ꓔꓯ ꓧꓲꓸ ꓡꓰ ꓪ꓿ ꓥꓪ ꓪꓴ-ꓢꓺꓳ꓾ ꓥꓪ ꓪꓴ-ꓢꓺꓳ꓾ ꓠꓴ ꓮꓸ ꓫꓵ ꓪꓴꓸ ꓠꓬꓲ ꓥꓪ ꓔꓯ ꓒꓲꓼ ꓗꓷ ꓡ ꓐꓰ ꓐꓯ ꓠ ꓗꓷ ꓣꓳ꓿ ꓪꓴ-ꓢ ꓖꓶ ꓦ ꓖꓶ ꓟꓽ ꓐꓯ ꓡꓳ꓾ ꓟꓳꓻ ꓖꓶ ꓟꓽ ꓟꓳꓻ ꓡꓳ꓿ ꓟꓽ ꓓꓯꓹ ꓖꓴ ꓮ ꓗꓪ ꓙꓰ ꓪ꓿ ꓚꓰꓹ ꓙꓳ꓿ ꓣꓳ ꓛꓬꓻ ꓒꓵꓽ ꓟ ꓬꓲ ꓓꓯꓽ ꓢꓲ ꓗꓪ ꓚꓰꓹ ꓔ ꓕꓯ ꓬꓲ ꓤ ꓮ ꓠꓬꓲ ꓠꓲꓹ ꓠꓵˍ ꓥ ꓟꓲ ꓝꓴꓲ ꓟ ꓠꓲ ꓪꓴ-ꓢ ꓪꓴꓸ ꓗꓪ ꓒꓳꓹ ꓠꓲꓹ ꓟꓽ ꓫꓵ ꓪ꓿ ꓖꓳ ꓟ ꓠꓬ ꓣꓳ ꓝꓴꓲ ꓛꓬꓻ ꓒꓵꓽ ꓟꓯꓹ ꓕꓽ ꓥ ꓟꓲ ꓬꓲ ꓤ ꓔꓲꓸ ꓔꓯ ꓡꓰ ꓪꓴ-ꓢ ꓠꓬ ꓕꓱ ꓡꓱ ꓙꓲ ꓖꓶˍ ꓢꓲ ꓥ꓿ ꓬꓲ ꓕꓳ ꓪꓽ ꓬꓲ ꓠꓲꓹ ꓡꓶꓽ ꓬꓲ ꓠꓲ ꓐꓯˍ ꓟ ꓔꓯ ꓟꓽ ꓠ ꓡꓳꓸˍ ꓟ ꓠꓬ ꓝꓴꓲ꓾ ꓝꓴꓲ ꓙꓳ ꓡ ꓕꓯ ꓠꓬ ꓪꓴ-ꓢ ꓔꓯ ꓕꓲ ꓡꓰ ꓟꓽ ꓓ꓾ ꓪꓴ-ꓢ ꓟꓲ ꓣꓳˍ ꓐꓰ ꓕꓲ ꓡ ꓟꓽ ꓠ ꓕꓱ ꓡꓱ ꓗꓷ ꓡꓰ ꓓꓴ ꓟ ꓥ ꓪ꓿ ꓮꓸ ꓓꓯꓽ ꓲ ꓪꓽ ꓟꓽ ꓠ ꓡꓳꓸ ꓗꓷ ꓟ ꓑꓶꓸ ꓓꓴ ꓐꓱ ꓢꓲꓹ ꓑꓴ ꓗꓸ ꓠꓯꓸ ꓛꓲ ꓑꓬ ꓙꓳ꓿ ꓪꓴ-ꓢ ꓟꓲ ꓕꓲ ꓡ ꓟꓽ ꓠꓺꓳ꓿ ꓖꓳ ꓕꓲ ꓠꓬꓲ ꓗꓪ ꓚꓳ ꓪꓴ-ꓢ ꓟꓽ ꓕꓲ ꓡꓺꓳ ꓐꓯ ꓠꓴ ꓟ ꓣꓳ ꓢꓷ ꓪ ꓓꓻ ꓥ꓿ ꓖꓳ ꓠꓬꓲ ꓕꓴ ꓪꓽ ꓔꓯ ꓟꓽ ꓛꓳˍ ꓟ ꓑꓶꓸ ꓓꓴ ꓦꓽ ꓬꓲꓼ ꓡ ꓞꓳ ꓔꓯ ꓟꓽ ꓧꓪꓸ ꓡꓰˍ ꓟ ꓪꓴ-ꓢ ꓕꓵꓼ ꓪ ꓔꓯ ꓟꓽ ꓛꓳˍ ꓟ ꓑꓶꓸ ꓓꓴ ꓥ ꓐꓷ꓿ ꓠꓬꓲꓸ ꓟꓲ ꓣꓳ ꓘꓴ ꓜꓲ ꓞꓳ ꓐꓴ ꓥ ꓟꓲ ꓪꓴ-ꓢ ꓕꓵꓼ ꓪ ꓔꓯ ꓟꓽ ꓛꓳˍ ꓠꓬ ꓪꓴ-ꓢ ꓣꓳˍ ꓐꓰ ꓔꓬ ꓟꓽ ꓐ ꓡ ꓐꓯ ꓠꓴ ꓟ ꓚꓵ ꓦ ꓓꓴ ꓬꓲ ꓡꓯ꓿ ꓡꓲ ꓟ ꓕꓲ ꓟ ꓦꓽ ꓬꓲꓼ ꓡ ꓞꓳ ꓔꓯ ꓟꓽ ꓧꓪꓸ ꓡꓰˍ ꓟ ꓡꓲ ꓟ ꓕꓲ ꓟ ꓠꓬ ꓪꓴ-ꓢ ꓔꓯ ꓓꓽ ꓪꓴꓸ ꓟꓽ ꓛꓬ ꓟ ꓑꓶꓸ ꓓꓴ ꓟꓽ ꓧꓪꓸ ꓡꓰ꓿ ꓬꓳ-ꓫꓴ 7 ꓕꓱ 3 ꓝꓲꓸ 4 ꓝꓲꓸ ꓗꓪ ꓕ ꓠꓬꓲ ꓢꓴ ꓓꓳꓽ ꓔꓯ ꓙꓵꓻ ꓗꓷꓳ꓿ ꓕ ꓠꓬꓲ ꓢꓴ ꓡꓰ ꓓꓳꓽ ꓓꓵ ꓟ ꓠꓬ ꓬꓲ ꓕꓱ ꓟ ꓠꓽ ꓕꓲ ꓠꓶꓸ ꓔꓳꓸ ꓫꓵꓽ ꓕꓲ ꓡꓳ ꓒꓱˍ ꓐꓷˍ ꓟꓯꓼ ꓠꓬꓲꓽ ꓢ ꓔꓴˍ ꓡꓰ ꓖꓶ ꓓꓻ ꓠꓬꓲ ꓔ ꓐꓷ ꓥ꓿ ꓮꓽ ꓘꓶꓸ ꓕꓽ ꓪꓴꓽ ꓧꓶ ꓗꓽ ꓡꓯ꓾ ꓕꓲ ꓐꓱ ꓟ ꓪꓴꓽ ꓧꓶ ꓠꓽ ꓗꓽ ꓡꓯ ꓐꓯ ꓓꓴ ꓟ ꓕꓱ ꓡꓱ ꓕ ꓠꓬꓲ ꓢꓴ ꓡꓰ ꓐꓯ ꓖꓶ ꓡ ꓕꓯ ꓮꓽ ꓙꓵ ꓢꓳꓹ ꓗꓪ ꓙꓵꓽ ꓗꓷꓳ꓿ ꓪꓴ-ꓢ ꓔꓯ ꓪꓽ ꓖꓶ ꓟꓽ ꓘꓴ꓿ ꓮꓸ ꓫꓵ ꓪꓴꓸ ꓠꓬꓲ ꓪꓴ-ꓢꓺꓳ ꓚꓽ ꓚꓽ ꓔꓲ ꓥ꓾ ꓥ ꓠꓴ ꓦ ꓬꓲꓼ ꓡꓳ ꓒꓱ ꓔꓯ ꓮ ꓡꓲ ꓢꓰꓼ ꓠꓯꓹ ꓡ꓾ ꓮ ꓡꓲ ꓬꓰ ꓠꓯꓹ ꓡ ꓐꓯˍ ꓟ ꓟꓲ ꓪꓴ-ꓢ ꓔꓯˍ ꓟꓲ ꓪꓽ ꓟꓽ ꓘꓴ꓿ ꓟꓽ ꓖꓪꓽ ꓙꓱ ꓕꓱ ꓡꓱ ꓗꓷ ꓡꓰ ꓪ꓿ ꓕꓱ ꓡꓱ ꓗꓷ ꓡꓰ ꓟ ꓑꓶꓸ ꓓꓴ ꓕ ꓠꓬꓲ ꓢꓴ ꓠꓲ ꓓꓳꓽ ꓐꓯ ꓖꓶ ꓡ ꓟ ꓔꓯ ꓕꓲ ꓜꓴꓻ ꓟ ꓙꓲꓻ ꓙꓲ ꓢꓯꓼ ꓐꓽꓳ ꓫꓵꓽ ꓡꓳ ꓒꓱ ꓜꓽ ꓜꓽ ꓕꓲ ꓟ ꓥ ꓐꓷ ꓐꓯ ꓕꓯ ꓳꓸ ꓟ ꓔꓯ ꓪꓴꓸ ꓓꓵ ꓪꓴ ꓦ ꓡꓱ ꓦ ꓬꓲ ꓢꓲ ꓠꓲ ꓪꓴ-ꓢ ꓔꓯˍ ꓟꓲ ꓡꓰꓳ꓿ ꓢꓴ ꓠꓲ ꓟꓲ ꓠꓯ ꓡ ꓞꓳ ꓠꓲ ꓓꓳꓽ ꓐꓯ ꓖꓶ ꓡ ꓟ ꓔꓯ ꓕꓱ ꓡꓱ ꓙꓵꓻ ꓫꓵꓻ ꓢꓲ ꓠꓲ ꓢꓰꓼ ꓬꓰ ꓕꓽ ꓞꓳ ꓡꓰ ꓫꓴ ꓡꓰꓳ꓿ ꓖꓳ ꓡꓱ ꓗꓷ ꓡꓰ ꓚꓬ ꓐꓷ ꓐꓯ ꓓꓴ ꓟ ꓕꓱ ꓡꓱ ꓧꓪꓸ ꓛꓲ ꓠ ꓗꓹ ꓥ꓿ ꓖꓳ ꓡꓱ ꓠꓬꓲ ꓪꓴ-ꓢ ꓔꓯ ꓓꓽ ꓪꓴꓸ ꓟꓽ ꓚꓬꓹ ꓟ ꓑꓶꓸ ꓓꓴ ꓞꓳ ꓡꓰ ꓖꓳ ꓪ꓿ ꓠꓬꓲꓸ ꓟꓲ ꓣꓳ ꓥ ꓟꓲ ꓕꓱ ꓡꓱ ꓥꓳ꓿ ꓪꓴ-ꓢ ꓔꓯ ꓡꓰ ꓪꓽ ꓪꓴꓽ ꓟꓽ ꓘꓳ ꓘꓳ ꓢꓴ ꓠꓲ ꓟꓲ ꓠꓯ ꓞꓳ ꓤ ꓢꓷꓸ ꓠꓲꓹ ꓗꓪ ꓐꓰ ꓬꓲ ꓫꓵꓹ ꓙꓵꓽ ꓗ ꓠꓯ ꓙꓳ ꓦꓲ ꓓꓴ ꓥ ꓡ꓾ ꓮꓸ ꓫꓵ ꓥ ꓡ꓾ ꓗꓹ ꓛꓲ ꓓꓴ ꓥ ꓡ꓾ ꓮ ꓡꓲ ꓫꓵꓽ ꓗꓪ ꓐꓰ ꓟꓲ ꓞꓳ ꓤ ꓗꓪ ꓐꓰ ꓓꓳ ꓡ ꓟ ꓐꓯ ꓘꓶ ꓕꓱ ꓟ ꓔꓯ ꓟꓬꓽ ꓠꓬꓲ ꓒꓵꓽ ꓟ ꓚꓬꓹ ꓗꓷ ꓠꓬ ꓣꓳ ꓥ ꓟꓲ ꓞꓳ ꓡꓰ ꓚꓱꓹ ꓐꓬ ꓡꓰ ꓚꓱꓹ ꓫꓳ ꓡꓰ ꓚꓱꓹ ꓥ꓿ ꓮꓸ ꓫꓵ ꓓꓳ ꓙꓳ ꓡ ꓥ ꓟꓲ ꓪꓴ-ꓢ ꓔꓯ ꓡꓯꓼ ꓙꓱ ꓢꓲ ꓐꓹ ꓐ ꓪꓴ-ꓢꓺꓳ ꓮ ꓟꓶ ꓟꓲ ꓠꓯ ꓫꓵꓽ ꓪꓴ ꓕꓱ ꓟ ꓠꓯꓸꓼ ꓗꓪ ꓕꓱ ꓠꓬ ꓫꓵꓽ ꓒꓬꓱꓼ ꓔꓬ ꓥ꓿ ꓖꓳ ꓡꓱ ꓥ ꓟꓲ ꓥꓪ ꓠꓴꓽ ꓬꓰ ꓟꓽ ꓐ ꓡ ꓠꓬꓲ ꓠꓴ ꓠꓲ ꓚꓬꓹ ꓙ ꓡꓯ ꓠꓴ ꓠꓲ ꓒꓯꓽ ꓙ ꓡꓯ ꓐꓯˍ ꓟ ꓪꓴ-ꓢ ꓔꓯ ꓖꓪ ꓙꓱ ꓖꓪ ꓟꓴ ꓟ ꓮ ꓕꓯꓽ ꓟꓲ ꓙꓳ ꓠ ꓔ꓿ ꓕꓲ ꓕꓲ-ꓢ-ꓡꓳ-ꓠꓲ-ꓬ ꓥꓪꓽ ꓕꓱ ꓞꓲ ꓫꓵꓽ ꓝꓲꓹ ꓗꓪ ꓟꓽ ꓠꓽ ꓠ ꓪꓽ ꓘꓴ ꓐꓯˍ ꓟ ꓠꓬ ꓟꓳꓼ ꓡꓳ ꓢ ꓘꓪ ꓮ ꓕꓯꓽ ꓥ ꓟꓲ ꓪꓴ-ꓢ ꓐꓰ ꓙꓻ ꓡꓯꓽ ꓘꓳ꓿ ꓣꓳ ꓠꓯꓸꓼ ꓗꓪ ꓫꓵꓽ ꓪꓴꓻ ꓫꓵꓽ ꓙꓳˍ ꓡ꓾ ꓤ ꓢ ꓔꓬ ꓢ ꓡ꓾ ꓤ ꓢ ꓔꓬ ꓢ ꓟ ꓖꓶ ꓕꓲ ꓧꓪꓸ ꓧꓪ ꓪꓴ-ꓢ ꓔꓯ ꓟꓽ ꓙ ꓡꓯꓽ ꓘꓳ ꓕꓽ ꓠꓽ ꓦꓶ ꓥ ꓓꓻ ꓥ ꓥ ꓓꓻ ꓮ ꓠꓬꓲ ꓓꓰ ꓐꓯ ꓓꓴ ꓟ ꓥ ꓚꓲ ꓛꓬ ꓢꓯꓼ ꓔꓯ ꓦ ꓡꓱ ꓐꓳ ꓡ꓾ ꓮꓽ ꓘꓶꓹ ꓐꓳ ꓡ꓾ ꓞꓳ ꓐꓳ ꓒꓬꓱꓼ ꓡ ꓕꓽ ꓠꓬ ꓚꓲ ꓛꓬ ꓔꓯ ꓦ ꓡꓱ ꓐꓳ ꓡ ꓢꓲ ꓠꓲ ꓪꓴ-ꓢ ꓔꓯ ꓟꓲ ꓡꓰꓳ꓿ ꓪꓴꓸ ꓕꓽ ꓠꓬ ꓣꓳ ꓫꓸ ꓘꓶꓸ ꓟ ꓪꓴꓸ ꓗꓪ ꓡꓱꓼ ꓡꓳ ꓫꓵꓽ ꓥ ꓪ꓿ ꓮ ꓡꓲ ꓢ ꓡ ꓡꓰ ꓫꓸ ꓡ ꓡꓰ ꓮ ꓡꓲ ꓔ ꓡꓰ ꓠꓲ ꓪꓴ-ꓢ ꓐꓰ ꓕꓱ ꓡꓰ ꓝꓸ ꓞꓹ ꓢꓲ ꓠꓲ ꓖꓪ ꓙꓱ ꓖꓪ ꓟꓴ ꓡꓯꓽ ꓘꓳ ꓢꓲ ꓬꓰ ꓕꓯ ꓠꓬ ꓮꓸ ꓫꓵ ꓗꓪˍ ꓟꓲ ꓣꓳ ꓠꓬ ꓞꓳ ꓡꓰ ꓓꓴ ꓟꓽ ꓙꓳ꓿ ꓖꓳ ꓡꓱ ꓥ ꓟ ꓑꓶꓸ ꓓꓴ ꓟꓲ ꓠꓯ ꓡ ꓞꓳ ꓡꓰ ꓓꓳꓽ ꓔꓯꓹ ꓖꓶ ꓡ ꓟ ꓔꓯ ꓙꓲˍ ꓟ ꓕꓯꓽ ꓢꓲ ꓗꓪ ꓠꓬ ꓪꓴ-ꓢ ꓐꓯ ꓘꓶ ꓔꓯ ꓟꓬꓽ ꓠꓬꓲ ꓠ ꓡꓳꓹ ꓒꓵꓽ ꓛꓳ ꓙꓲꓽ ꓙꓳˍ ꓓꓴ ꓟ ꓥ ꓪ꓿ ꓐꓯ ꓓꓴ ꓟ ꓠꓬꓲꓸ ꓟꓲ ꓦ ꓬꓲꓼ ꓡꓳ ꓒꓱ ꓔꓯ ꓫꓴꓻ ꓡꓰ ꓝꓲˍ ꓟ ꓠꓬ ꓕꓱ ꓟꓬ ꓫꓵꓽ ꓪꓴꓸ ꓠꓬꓲ ꓫꓴꓻ ꓡꓰ ꓫꓬꓹ ꓐꓷ꓿ ꓬꓲ-ꓢꓷ-ꓡꓰ ꓐꓴ ꓞꓳ ꓡꓰˍ ꓟ ꓠꓬ ꓕꓱ ꓟ ꓪꓴꓸ ꓠꓬꓲ ꓥ ꓪ꓿ ꓮꓸ ꓫꓵ ꓪꓴꓸ ꓠꓬꓲ ꓪꓴ-ꓢ ꓬꓲ ꓪꓽˍ ꓐꓰ ꓟꓽ ꓙꓲ ꓟ ꓑꓶꓸ ꓓꓴ ꓪꓴ-ꓢ ꓟꓽ ꓙꓲ ꓡ ꓕꓯ ꓕꓲ ꓠꓶꓸ ꓫꓵꓽ ꓔꓯ ꓥ ꓟꓲ ꓧꓪꓸ ꓟꓽ ꓓ ꓐꓷ꓿ ꓪꓴ-ꓢ ꓣꓳꓽˍ ꓐꓰ ꓔꓬ ꓕꓯ ꓠꓽ ꓮ ꓡꓲ ꓪꓴꓻ ꓫꓵꓽ ꓔꓯ ꓡꓰ ꓢ ꓢ ꓡꓰ ꓧꓪꓸ ꓡꓰ ꓓꓻ ꓫꓬꓹ ꓐꓷ꓿ ꓖꓳ-ꓡꓲ-ꓬ ꓠꓬ ꓟꓴ ꓡꓰ ꓟꓴ ꓮꓽ ꓔꓳˍ ꓡꓰ ꓟꓴˍ ꓥꓳ꓿ ꓪꓴ-ꓢ ꓣꓳꓽˍ ꓐꓰ ꓔꓬ ꓠꓬ ꓧꓪꓸ ꓡꓰˍ ꓥꓳ꓿ ꓢ-ꓓꓯ ꓚꓴꓽ ꓬꓰˍ ꓡꓰ ꓫꓵꓽ ꓪꓽ ꓠꓬꓲ ꓠꓬꓲ ꓔ ꓥ ꓟꓲ ꓢ-ꓓꓯ ꓡꓰ ꓬꓲ ꓤ ꓬꓲ ꓠꓱ ꓐꓴ ꓔꓯ ꓢꓯꓼ ꓐꓽ ꓡꓰ ꓝꓲ ꓠꓹ ꓟ ꓮ ꓟꓶ ꓕꓱ ꓠꓬꓲ ꓦꓬꓼ ꓗꓪ ꓬꓲ ꓚꓴꓽ ꓬꓲ ꓓꓽ ꓟ ꓬꓰ ꓔꓬ ꓟ ꓠꓬ ꓠꓻ ꓓꓱꓽ ꓠꓻ ꓫꓵꓽ ꓕꓱ ꓡꓱ ꓗꓶ ꓦ ꓢꓲ ꓠꓲ ꓠꓻ ꓫꓵꓽ ꓟ ꓔꓯ ꓮꓽ ꓘꓶꓸ ꓮꓽ ꓘꓶꓸ ꓙꓳ ꓝꓲ ꓮꓽ ꓘꓶꓸ ꓮꓽ ꓘꓶꓸ ꓙꓳ ꓝꓲ ꓢꓲ ꓠꓲ ꓕꓱ ꓡꓱ ꓠꓲ ꓕꓱ ꓡꓱ ꓙꓳ ꓠꓲ ꓕꓱ ꓡꓱ ꓙꓳ ꓠꓲ ꓕꓱ ꓡꓱ ꓙꓳ ꓕꓳ ꓖꓳ ꓢꓲ ꓮ ꓕꓽ ꓢꓲ ꓢ ꓢ ꓠꓴꓽ ꓣꓴ ꓤ ꓬꓲ ꓖ ꓮ ꓡꓲ ꓬꓰ ꓡ ꓪ꓿ ꓡꓽ ꓢꓯꓹ ꓠꓲ ꓠꓴ ꓪꓽ ꓡꓽ ꓢꓯꓹ ꓚꓳꓽ ꓔ ꓟꓽ ꓚꓳꓽ ꓔ ꓡꓽ ꓟ ꓚꓳꓽ ꓔ ꓟꓽ ꓚꓳꓽ ꓔ ꓖꓶ ꓑ ꓙꓽ ꓓꓴ ꓥ ꓕꓲ ꓐꓱ ꓐꓱ ꓠꓽ ꓡꓽ ꓟ ꓠꓲ ꓚꓳꓽ ꓔ ꓕꓽ ꓬꓲ ꓘꓱꓼ ꓟ ꓕꓲ ꓡꓰ ꓮ ꓔꓯ ꓛꓲ ꓤꓲ ꓟꓷꓽ ꓠꓷꓹ ꓟ ꓖꓪ ꓪꓴꓸ ꓗꓪ ꓜꓲꓽ ꓦ ꓢꓲ ꓠꓲ ꓐꓯ ꓠꓲ ꓐꓯ ꓪꓴꓸ ꓡꓰ ꓟꓶ ꓠꓬ ꓣꓳ ꓧꓪ ꓠꓬꓲ ꓟ ꓗꓪ ꓪꓴꓸ ꓕꓽ ꓠ ꓠꓹ ꓠꓬꓲ ꓮ ꓗꓪ ꓔꓯ ꓝꓲ ꓔꓶꓽ ꓓꓴ ꓚ ꓟꓽ ꓠ ꓟꓲ ꓠꓯ ꓟ ꓡꓰ ꓓꓵꓽ ꓪ ꓡꓰ ꓙꓳ ꓬꓲ ꓠꓲ ꓘꓴꓽ ꓘꓴꓽ ꓚꓬꓴ ꓪ ꓢꓲ ꓟꓷꓽ ꓠꓷꓹ ꓟ ꓗꓪ ꓜꓲꓽ ꓦ ꓢꓲ ꓐꓯ ꓟꓶ ꓠꓬ ꓕꓽ ꓢꓯꓸ ꓫꓵꓽ ꓕꓯ ꓕꓲ ꓮ ꓐꓯ ꓠꓲ ꓠꓬ ꓢꓲ ꓘꓰꓸ ꓘꓰꓸ ꓮ ꓬꓲ ꓕꓽ ꓢꓲ ꓠꓲ ꓢ ꓢ ꓗꓪ ꓠꓴꓽ ꓣꓳ ꓤ ꓖ ꓡꓽ ꓟ ꓢꓷꓸ ꓠꓲꓹ ꓠꓯꓼ ꓕꓲ ꓙꓳ ꓚꓰꓼ ꓥ ꓙꓳ ꓣꓳ ꓖꓶ ꓚꓵ ꓚꓵ ꓠꓽ ꓟꓽ ꓢꓷꓸ ꓖꓳ ꓡꓱ ꓥ ꓟꓲ ꓢꓳ ꓠꓲ ꓐꓯ ꓕꓽ ꓕꓱ ꓡꓱ ꓐꓯ ꓥ꓿ ꓪꓴꓸ ꓕꓯ ꓧꓪꓽ ꓫꓵꓽ ꓧꓪꓽ ꓙꓲꓽ ꓟ ꓮ ꓡꓲ ꓔꓯ ꓛꓳꓽ ꓘꓰꓽ ꓓꓴ ꓚ ꓟꓽ ꓠ ꓡꓯ ꓙꓳ ꓟꓲ ꓠꓯ ꓜꓲꓽ ꓦ ꓢꓲ ꓟꓵꓽ ꓟ ꓓꓵ ꓓꓵ ꓓ ꓪ ꓡꓰ ꓕꓱ ꓡꓱ ꓗ ꓡ ꓕꓽ ꓕꓱ ꓡꓱ ꓮ ꓠꓬꓹ ꓬꓲ ꓐꓽ ꓟ ꓚꓳ ꓔꓶ ꓡ ꓢꓲ ꓣꓳ ꓡ ꓚꓰꓼ ꓢ-ꓓꓯ ꓠꓲ ꓥ ꓟꓲ ꓣꓳ ꓔꓯ ꓟꓲ ꓠꓯ ꓡ ꓞꓳ ꓔꓯ ꓪꓴꓸ ꓡꓰ ꓬꓲ ꓢꓯꓼ ꓟ ꓩꓴꓽ ꓩꓴ ꓡ ꓢꓲ ꓠꓲ ꓘꓳ-ꓪꓲ ꓠꓻ ꓫꓵꓽ ꓟ ꓞꓲ ꓗꓴꓸ ꓠꓻ ꓫꓵꓽ ꓟ ꓬꓲ ꓢꓯꓼ ꓟ ꓩꓴꓽ ꓩꓴ ꓡ ꓢꓲ ꓠꓲ ꓗ ꓡ ꓕꓽ ꓮꓽ ꓙꓵ ꓢꓴ ꓮꓽ ꓟ ꓔꓬ ꓗꓪ ꓮꓽ ꓟ ꓗꓶꓽ ꓐꓯ ꓕꓲ ꓗꓶꓽ ꓡ ꓢꓲ ꓠꓲ ꓦ ꓦ ꓤ ꓮ ꓡꓲ ꓬꓰ ꓓꓴ ꓥ ꓢꓲ ꓮ ꓡꓲ ꓬꓰ ꓓꓴ ꓪꓴ-ꓢ ꓔꓯ ꓠꓽ ꓪꓽ ꓠꓽ ꓟꓽ ꓘꓴ ꓢꓲ ꓠꓲ ꓙꓳ ꓚꓲ ꓛꓬ ꓚꓴꓽ ꓬꓲꓹ ꓔꓯ ꓠꓲ ꓠ ꓘꓴ ꓞꓲꓽ ꓟꓲꓽ ꓔꓯ ꓓꓰ ꓚꓴꓽ ꓬꓲꓹ ꓓꓶꓽ ꓠꓬ ꓢꓲ ꓠꓲ ꓮ ꓡꓲ ꓬꓰ ꓓꓴ ꓥ ꓐꓯ ꓠꓴ ꓧꓪꓽ ꓠꓲꓹ ꓡꓶꓽ ꓕꓲ ꓛꓱꓽ ꓗꓪ ꓓꓰ ꓢꓯꓼ ꓕꓵꓼ ꓢꓯꓼ ꓒꓴ ꓠꓬꓹ ꓥꓳ ꓐꓯ ꓠꓬ ꓞꓳ ꓡꓰ ꓚꓱꓹ ꓐꓬ ꓡꓰ ꓚꓱꓹ ꓮ ꓡꓲ ꓔ ꓡꓲ ꓔ ꓮꓸ ꓫꓵ ꓔ ꓡꓲ ꓔ ꓐꓹ ꓐ ꓪꓴ-ꓢꓺꓳ ꓠꓴ ꓥ ꓪ꓾ ꓠꓴ ꓔꓯ ꓡꓰ ꓥꓪ ꓠꓴ ꓦ ꓡꓱ ꓐꓳˍ ꓥꓳ꓿ ꓠꓴ ꓠꓲ ꓗꓷ ꓡꓰ ꓝꓸ ꓠꓬ ꓮꓸ ꓫꓵ ꓟꓽ ꓛꓵ ꓗꓷ ꓡꓰ ꓥꓳ꓿ ꓖꓳ ꓠꓬꓲ ꓠꓴ ꓠꓯꓸꓼ ꓗꓪ ꓡꓰ ꓥꓳ꓾ ꓫꓵꓻ ꓡꓰ ꓠꓴ ꓡꓯꓼ ꓒꓯꓹ ꓗꓪ ꓥꓳ꓾ ꓢꓯꓸ ꓡꓰ ꓠꓴ ꓡꓯꓼ ꓒꓯꓹ ꓗꓪ ꓥꓳ꓿ ꓕꓱ ꓡꓱ ꓐꓰ ꓓꓵꓽ ꓙ ꓔꓬ ꓢꓴ ꓠꓬ ꓧꓪꓸ ꓡꓰ ꓚꓱꓹ ꓥ ꓪ꓿ ꓠꓲꓹ ꓐꓯꓼ ꓟ ꓫꓵꓽ ꓟꓲ ꓝꓲꓸ ꓡꓰ ꓮꓽ ꓟꓬꓹ ꓫꓵꓽ ꓟ ꓗꓪ ꓛꓴꓽ ꓙꓳ ꓢꓴ ꓔꓯ ꓟꓳꓻ ꓟꓽ ꓟꓵˍ ꓟ꓾ ꓚꓲꓸ ꓛꓬ ꓢꓯꓼ ꓔꓯ ꓦ ꓡꓱ ꓐꓳˍ ꓟ꓾ ꓪꓴ-ꓢ ꓕꓴ ꓪꓽ ꓔꓯ ꓟꓽ ꓛꓳˍ ꓟ꓾ ꓚꓲ ꓛꓬ ꓔꓯ ꓓꓽ ꓪꓴꓸ ꓚꓬꓹ ꓟ ꓡ ꓞꓳ ꓠꓲ ꓓꓳꓽ ꓐꓯ ꓖꓶ ꓡ ꓟ ꓓꓽ ꓓꓽ ꓪꓴꓸ ꓚꓬꓹ ꓗ ꓠꓬꓽ ꓥꓳ ꓐꓯ ꓠꓲ ꓣꓳꓽˍ ꓟꓲ ꓫꓳꓸ ꓡꓰ ꓓꓴ ꓥ꓿ ꓬꓲ-ꓢꓷ-ꓡꓰ ꓡ ꓞꓳ ꓮ ꓡꓲ ꓫꓳꓸ ꓡꓰ ꓓꓴ ꓥ꓿ ꓖꓳ ꓡꓱ ꓠꓬꓲ ꓖꓳ ꓡꓱ ꓟꓽ ꓫꓳꓸ ꓡꓰ ꓠꓹ ꓟ ꓬꓰ ꓣꓳꓽ ꓮ ꓡꓲ ꓐꓯ ꓡꓰ ꓐꓯ ꓬꓲ ꓐꓽ ꓬꓲ ꓙꓵꓻ ꓟꓲꓽ ꓦꓬꓼ ꓠꓬ ꓙꓱ ꓡꓰ ꓙꓱ ꓪꓴ-ꓢ ꓔꓯ ꓡꓰ ꓓꓽ ꓪꓴꓸ ꓚꓬꓹ ꓢꓲ ꓢꓯꓸ ꓔꓬ ꓓꓴ ꓬꓰ ꓡꓯ ꓐꓯ ꓢꓲ ꓠꓲ ꓪꓴ-ꓢ ꓐꓯ ꓘꓶꓽ ꓗꓪ ꓐꓰ ꓦꓽ ꓬꓲꓼ ꓡꓳ ꓒꓱ ꓢꓴ ꓡꓰ ꓬꓲ-ꓢꓷ-ꓡꓰ ꓔꓯ ꓧꓪꓸ ꓡꓰˍ ꓟ ꓮꓸ ꓫꓵ ꓪꓴꓸ ꓠꓬꓲ ꓧꓪꓸ ꓡꓰˍ ꓡ ꓐꓯˍ ꓟ ꓗꓪ ꓐꓰ ꓙꓻ ꓡꓯꓽ ꓘꓳˍ ꓕꓯ ꓕꓱ ꓗꓪ ꓠꓹ ꓥꓳ꓿ ꓟꓸ ꓟꓲ ꓐꓱ ꓪꓽ ꓘꓴ ꓩꓴ ꓡ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓚꓬꓴ ꓢꓲ ꓒꓽ ꓠꓴ ꓔꓯ ꓫꓸ ꓟꓴ꓿ ꓦꓽ ꓬꓲꓼ ꓡ ꓞꓳ ꓜꓽ ꓜꓽ ꓛꓲ ꓒꓽ ꓟ ꓪꓴꓻ ꓡꓰ ꓟꓽ ꓔ ꓟ ꓗꓪ ꓥ ꓟꓲ ꓬꓲ-ꓢꓷ-ꓡꓰ ꓡ ꓞꓳ ꓐꓴ ꓠꓽ ꓙꓳꓽ ꓡꓰ ꓖꓴ ꓢꓲ ꓘꓰꓻ ꓡꓰ ꓖꓴ ꓢꓲ ꓠꓲꓹ ꓐꓽ ꓡꓰ ꓖꓴ ꓪ꓿ ꓕꓱ ꓟ ꓮꓸ ꓫꓵ ꓪꓴꓸ ꓠꓬꓲ ꓠꓲꓹ ꓐꓽ ꓡꓰˍ ꓐꓯ ꓕꓯ ꓥꓪ ꓠꓴꓽ ꓕꓲ ꓘꓶꓽ ꓗꓸ ꓠꓯꓸ ꓕꓲ ꓘꓶꓽ ꓢ ꓘꓶꓽ ꓡꓲ ꓘꓶꓽ ꓗꓪ ꓛꓲ ꓥꓪ ꓠꓴꓽ ꓙꓻ ꓡꓯꓽ ꓘꓳ ꓗꓷꓳ꓿ ꓚꓵ ꓚꓵ ꓥꓳ ꓟꓲ ꓠꓯ ꓗꓪ ꓢ-ꓓꓯ ꓠꓬ ꓥꓪ ꓠꓴꓽ ꓔꓯ ꓓꓶꓽ ꓡꓯꓽ ꓘꓳ ꓢꓴ ꓛꓳꓽ ꓙꓳ ꓢꓴ ꓥ ꓡꓳ꓿ ꓖꓳ ꓡꓱ ꓥ ꓟꓲ ꓢ-ꓓꓯ ꓧꓪꓸ ꓡꓰˍ ꓟ ꓠꓬ ꓮꓸ ꓫꓵ ꓪꓴꓸ ꓠꓬꓲ ꓧꓪꓸ ꓡꓰ ꓠ ꓔ ꓡ ꓐꓯˍ ꓟ ꓗꓪ ꓐꓰ ꓙꓻ ꓡꓯꓽ ꓘꓳˍ ꓕꓯ ꓡ ꓞꓳ ꓢꓯꓼ ꓔꓯ ꓦ ꓡꓱˍ ꓠꓬ ꓚꓲ ꓛꓬ ꓔꓯ ꓘꓶꓽ ꓘꓹ ꓠꓬ ꓮ ꓡꓲ ꓥ ꓟꓲ ꓫꓳ ꓡꓰ ꓡ ꓚꓱꓹˍ ꓐꓷ꓿ ꓐꓹ ꓐ ꓪꓴ-ꓢ ꓠꓴ ꓠꓯꓸꓼ ꓗꓪ ꓡꓰ ꓥꓪ ꓠꓴꓽ ꓮ ꓕꓯˍ ꓟꓲ ꓠ ꓐꓽ ꓕꓲ ꓐꓰ ꓢꓯꓸ ꓔꓬ ꓢꓲ ꓠꓲ ꓢꓯꓸ ꓔꓬ ꓙꓳ ꓔꓬ ꓐ ꓡ ꓠꓹ ꓟ ꓠꓴ ꓡꓰ ꓥꓪ ꓠꓴꓽ ꓔꓯ ꓢꓯꓼ ꓪꓽ ꓧꓳꓽ ꓖꓶ ꓙ ꓡꓯ꓿ ꓠꓴ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿